ꓙꓲ-ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓽ ꓔꓯ ꓠꓸ ꓠꓸ ꓢꓶꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓠꓬ ꓣꓳ ꓐꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲꓽ ꓫꓬ ꓓꓴ ꓓꓵ ꓕ ꓟ ꓧꓪ ꓖꓳ ꓓꓱ ꓐꓱ ꓶ ꓙꓲ ꓖꓴ ꓙꓳˍ ꓟ ꓤ ꓫꓵ ꓤ ꓙꓲ ꓙꓱ ꓟꓴ ꓘꓴꓽ ꓐꓰ ꓫꓸ ꓕꓯ ꓟ ꓚꓱꓼ ꓐꓰ ꓟꓴ ꓗꓪ ꓡꓰ ꓫꓴ ꓔꓯ ꓣꓳ ꓪꓴꓽ ꓠ ꓠꓹ ꓪ ꓓꓴ ꓥꓳ꓿ ꓓ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲꓸ ꓠꓬꓲ ꓟ ꓢꓲꓽ ꓫꓬ ꓓꓴ ꓝꓲ ꓔꓯ ꓓꓵ ꓕ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰꓼ ꓪ ꓣꓳ ꓓꓴ ꓬꓲ ꓡꓯ꓿ ꓠꓬꓲꓸ ꓠꓬꓲ ꓟ ꓢꓲꓽ ꓫꓬ ꓓꓴ ꓗꓪ ꓠꓬ ꓢꓲ ꓒꓽ ꓬꓰ-ꓢꓴ ꓡꓰ ꓒ-ꓡꓲ-ꓢꓷ ꓐꓴ ꓐꓰ ꓙꓲ ꓗ ꓟ ꓒ ꓐꓴ ꓔꓯ ꓕꓽ ꓟ ꓚꓱꓹ ꓥ ꓡꓳ꓿ ꓬꓲ ꓪꓽ ꓠꓬ ꓓꓵꓽ ꓢꓴˍ ꓟ ꓐꓰ ꓠꓴ ꓠꓲꓹ ꓓꓰ ꓟꓴ ꓟꓬꓱꓸ ꓐꓰ ꓜꓲ ꓞꓹ ꓟ ꓚꓵ ꓔꓯ ꓛꓳˍ ꓟ ꓥ ꓡꓳ꓿ ꓬꓲ ꓪꓽ ꓠꓬ ꓙꓲ ꓗ ꓗꓪ ꓐꓰ ꓡꓰ ꓪꓽ ꓘꓴˍ ꓟ ꓢꓴ ꓔꓯ ꓬꓰ ꓚ ꓟ ꓢꓴ ꓡꓲ ꓟꓴ ꓡꓲ ꓠ ꓬꓰˍ ꓟ ꓥ ꓡꓳ꓿ ꓬꓲ ꓪꓽ ꓠꓬ ꓠꓴ ꓠꓲꓹ ꓫꓱꓸ ꓤ ꓠꓲ ꓓꓵꓽ ꓢꓴˍ ꓟ ꓔꓯ ꓟꓽ ꓛꓳ꓿ ꓬꓲ ꓪꓽ ꓠꓬ ꓮ ꓟꓴ ꓕꓲ ꓕ ꓔꓯ ꓡꓰ ꓐꓲ ꓜꓲꓼ ꓠ ꓬꓰ ꓢꓲ ꓠꓲꓹ ꓟ ꓘꓴ ꓗꓪ ꓠꓬ ꓐꓲ ꓜꓲꓼ ꓠ ꓟꓽ ꓬꓰˍ ꓟ ꓥ ꓡꓳ꓿ ꓕꓱ ꓟ ꓠꓬ ꓣꓳ ꓔꓯ ꓥ ꓟꓲ ꓢꓷꓸ ꓡꓰ ꓓꓴ ꓕꓲ ꓟ ꓖꓶˍ ꓡꓳ꓿ ꓕꓲ ꓧꓪ ꓧꓪ ꓣꓳ ꓥ ꓟꓲ ꓪꓽ ꓘꓴ ꓬꓲ ꓙꓰˍ ꓟ ꓪꓽ ꓘꓴˍ ꓟ ꓬꓲ ꓙˍ ꓟ ꓗꓪ ꓐꓰ ꓣꓳ ꓙꓵꓻ ꓠꓲꓹ ꓔꓯ ꓟꓸ ꓖꓶˍ ꓟ ꓥ ꓡꓳ꓿ ꓖꓳ ꓡꓱ ꓥ ꓟꓲ ꓕꓱ ꓟ ꓗꓪ ꓣꓳ ꓠꓲꓹ ꓟ ꓘꓴ ꓗꓪ ꓐꓰ ꓟꓽ ꓥ ꓠꓬ ꓪꓴ-ꓢ ꓐꓰ ꓠꓶ ꓞꓹ ꓟ ꓟꓽ ꓥ꓿ ꓪꓴ-ꓢ ꓠꓬ ꓙꓲ ꓗ ꓔꓯ ꓟꓽ ꓠꓬꓲ ꓠ ꓠꓲꓹ ꓟ ꓔꓯ ꓠꓬꓲ ꓠ ꓔ ꓡꓳ꓿ ꓠꓲꓹ ꓟ ꓘꓴ ꓗꓪ ꓠꓴ ꓠꓲꓹ ꓫꓵꓸ ꓤ ꓠꓲ ꓔꓱꓹˍ ꓟ ꓟꓽ ꓙꓳ ꓠꓬ ꓙꓵꓻ ꓠꓲꓹ ꓠꓬ ꓢꓯꓼ ꓟꓬ ꓟꓽ ꓙꓳ ꓟ ꓡꓰ ꓗꓷ ꓡꓰ ꓟ ꓥ ꓡꓳ꓿ ꓡꓴꓽ ꓗꓹ ꓕꓳ ꓶ 11 ꓕꓱ 46 ꓝꓲ ꓗꓪ ꓙꓲ ꓗ ꓟꓸ ꓒ ꓐꓴ ꓠꓴ ꓪꓽ ꓠꓽ ꓫꓬꓻ ꓙꓽ ꓥꓳ꓿ ꓮ ꓡꓲꓳ ꓐꓰ ꓠꓬ ꓠꓴ ꓪꓽ ꓠꓽ ꓢꓴ ꓔꓯ ꓫꓸ ꓟ ꓶꓻ ꓟꓰ ꓞꓲ ꓢꓲ ꓠꓴ ꓪꓽ ꓚꓲ ꓛꓬ ꓠꓽ ꓶꓻ ꓟꓰ ꓙ ꓠꓹ ꓟ ꓡꓰ ꓠꓬꓲ ꓕꓲ ꓠꓬꓲ ꓟꓲ ꓡꓴꓽ ꓠꓲꓹ ꓟꓽ ꓫꓵ ꓐꓰ ꓢꓲ ꓒꓽ ꓬꓰ-ꓢꓴ ꓡꓰ ꓐꓰ ꓔ ꓟ ꓥ ꓡꓳ꓿ ꓕꓱ ꓟ ꓠꓬ ꓣꓳ ꓔꓯ ꓥ ꓟꓲ ꓓꓳꓽ ꓙꓽ ꓢꓷꓸ ꓡꓰ ꓓꓴ ꓕꓲ ꓟ ꓥ ꓡꓳ꓿ ꓣꓳ ꓥ ꓟꓲ ꓠꓱꓸ ꓑꓰꓼ ꓢꓴ ꓔꓯ ꓟꓸ ꓖꓶˍ ꓟ ꓙꓳ ꓥ ꓟꓲ ꓚꓲ ꓛꓬ ꓠꓬ ꓚꓵ ꓚꓵ ꓛꓳ ꓫꓵꓽ ꓐ ꓡꓳ ꓫꓵꓽ ꓟꓲ ꓟꓽ ꓙꓳ ꓫꓵꓽ ꓙꓳˍ ꓡꓳ꓿ ꓖꓳ ꓟ ꓑꓶꓸ ꓓꓴ ꓙꓲ ꓗ ꓔꓯ ꓢꓷꓸˍ ꓟ ꓡꓰ ꓪꓽ ꓘꓴˍ ꓟ ꓡꓰ ꓪꓽ ꓘꓴ ꓦꓲ ꓙꓲˍ ꓟ ꓡꓰ ꓠꓬ ꓟꓽ ꓐꓲ ꓢꓲ ꓪꓴ-ꓢ ꓠꓯꓸꓼ ꓗꓪ ꓣꓳ ꓠꓲꓹ ꓟ ꓘꓴ ꓗꓪ ꓐꓰ ꓛꓳ ꓫꓵꓽ ꓠꓽ ꓔ ꓡꓳ꓿ ꓖꓳ ꓟ ꓑꓶꓸ ꓓꓴ ꓙꓵꓻ ꓠꓲꓹ ꓠꓬ ꓙꓲ ꓗ ꓐꓰ ꓕꓲ ꓪꓽ ꓢꓲꓽ ꓫꓬ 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 ꓐꓰ ꓠꓴ ꓠꓲꓹ ꓐꓰ ꓓꓰꓹ ꓢꓴˍ ꓟ ꓐꓰ ꓣꓳ ꓜꓶꓻ ꓘꓴ ꓗꓪ ꓢꓰꓽ ꓔꓬ ꓝꓲ ꓢꓲ ꓠꓬꓲ ꓢꓲ ꓒꓽ ꓬꓰ-ꓢꓴ ꓡꓰ ꓐꓰ ꓫꓱꓸ ꓤ ꓠꓲ ꓠꓴ ꓠꓲ ꓔꓱꓹˍ ꓟ ꓠꓲ ꓠꓲꓹ ꓟ ꓔꓯ ꓢꓲꓽ ꓫꓬ ꓟ ꓗꓪ ꓐꓰ ꓡꓰ ꓪꓴ-ꓢ ꓐꓰ ꓠꓶꓽ ꓞꓹ ꓟ ꓗꓪ ꓔꓬ ꓐ ꓡ ꓟ ꓙꓵꓻ ꓠꓲꓹ ꓥ ꓡꓳ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓢꓯꓼ ꓖꓶ ꓩꓴ ꓡ ꓥꓳ꓿ ꓕꓱ ꓕꓲ ꓑ ꓗꓪ ꓠꓬ ꓙꓽ ꓢꓲ ꓕꓽ ꓠꓽ ꓣꓳ ꓟꓲ ꓐꓰ ꓟ ꓖꓶ ꓡ ꓟ ꓧꓪ ꓖꓳ ꓓꓱ ꓐꓱ ꓶ ꓙꓲ ꓖꓴ ꓙꓳˍ ꓟ ꓤ ꓫꓵ ꓤ ꓙꓲ ꓚꓱ ꓓꓰ ꓠꓽ ꓠꓽ ꓘꓳ ꓣꓴ ꓓꓴ ꓬꓲ ꓡꓯ꓿ ꓠꓬꓲꓸ ꓠꓬꓲ ꓥꓪ ꓢꓶ ꓙꓽ ꓟꓳ ꓙꓽ ꓠꓬꓲ ꓫꓬ ꓟ ꓠꓬ ꓧꓪ ꓖꓳ ꓓꓱ ꓐꓱ ꓶ ꓙꓲ ꓖꓴ ꓙꓳˍ ꓟ ꓳ ꓫꓸ ꓘꓶꓽ ꓫꓸ ꓙꓲ ꓖꓴ ꓙꓳˍ ꓟ ꓚꓱ ꓔꓯ ꓢꓶ ꓙꓽ ꓟꓳ ꓙꓽ ꓩꓴ ꓡ ꓥꓳ꓿ ꓘꓶꓽ ꓫꓸ ꓳ ꓫꓸ ꓔꓯ ꓚꓸ ꓤ ꓛꓴ ꓤ ꓡꓱ ꓤ ꓕꓲ ꓫꓵꓽ ꓫꓵꓽ ꓐꓰ ꓫꓳꓹ ꓤ ꓕꓱ ꓟꓬ ꓚꓱꓹ ꓗꓪ ꓐꓰ ꓤ ꓔꓬ ꓟ ꓥ ꓡꓳ꓿ ꓢꓷꓸ ꓠꓲꓹ ꓙꓳ ꓢꓴ ꓐꓴ ꓡꓰ ꓧꓪ ꓟꓲ ꓔ ꓟ ꓗꓪ ꓠꓬ ꓳ ꓫꓸ ꓗꓪ ꓮꓸ-ꓔꓲ-ꓮꓳ-ꓢꓲ-ꓓꓯ ꓮꓽ ꓟꓬꓹ ꓙꓳˍ ꓟ ꓥ ꓢꓲ ꓠꓲꓹ ꓟ ꓔꓬ ꓢ ꓓꓴ ꓐꓱ ꓶ ꓮꓽ ꓟꓬꓹ ꓬꓲꓻ ꓙ ꓖꓶˍ ꓡꓳ꓿ ꓟꓬꓽ ꓠꓬꓲ ꓳ ꓫꓸ ꓬꓲ ꓧꓪꓽ ꓗꓪ ꓟꓳꓻ ꓪ ꓓꓻˍ ꓟ ꓢꓰꓼ ꓠꓬ ꓠꓲꓹ ꓟ ꓟꓬꓱꓽ ꓬꓰˍ ꓟ ꓔꓯ ꓟꓬꓽ ꓠꓬꓲ ꓬꓲꓻ ꓙ ꓖꓶˍ ꓡꓳ꓿ ꓘꓶꓽ ꓫꓸ ꓳ ꓫꓸ ꓔꓯ ꓮꓸ ꓔꓳꓸ ꓗꓪ ꓗꓳ ꓤ ꓛꓴ ꓤ ꓢꓲ ꓟꓽ ꓞꓲ ꓚ ꓢꓲ ꓜꓽˍ ꓟ ꓠꓬ ꓟꓬꓽ ꓠꓬꓲ ꓙꓲ ꓖꓴ ꓙꓳˍ ꓡꓳ ꓐꓰ ꓐꓯ ꓔ ꓡꓳ꓿ ꓖꓳ ꓡꓱ ꓠꓬꓲ ꓳ ꓫꓸ ꓠꓬ ꓧꓪꓽ ꓖꓳ ꓓꓱ ꓐꓱ ꓶ ꓮꓽ ꓟꓬꓹ ꓙꓲ ꓖꓴ ꓙꓳˍ ꓟ ꓚꓱ ꓔꓯ ꓢꓶ ꓙꓽ ꓟꓳ ꓙꓽ ꓩꓴ ꓡ ꓥꓳ꓿ ꓕꓲ ꓠꓬ ꓘꓶꓽ ꓫꓸ ꓳ ꓫꓸ ꓗꓪ ꓑꓱ-ꓣꓳ-ꓔꓲ ꓢꓯꓼ ꓧꓪꓽ ꓢꓯꓼ ꓮꓽ ꓟꓬꓹ ꓙꓳˍ ꓟ ꓑꓶꓸ ꓓꓴ ꓧꓪꓽ ꓐꓴ ꓔꓯ ꓢꓯꓼ ꓙꓳ ꓡ ꓝꓲ ꓢꓲ ꓧꓪꓽ ꓖꓳ ꓓꓱ ꓗꓪ ꓢꓯꓼ ꓐꓲ ꓡꓲ ꓝꓲˍ ꓡꓳ ꓐꓰ ꓢꓶ ꓪ ꓡꓳ꓿ ꓠꓬꓲꓽ ꓠꓬ ꓘꓶꓽ ꓫꓸ ꓳ ꓫꓸ ꓗꓪ ꓩꓮꓲ-ꓐ ꓢꓯꓼ ꓮꓽ ꓟꓬꓹ ꓙꓳˍ ꓟ ꓑꓶꓸ ꓓꓴ ꓦꓲ ꓟ ꓙꓵꓻ ꓢ ꓡꓰ ꓝꓲˍ ꓡꓳ꓿ ꓢ ꓠꓬ ꓳ ꓫꓸ ꓗꓪ ꓬꓲ ꓪꓴꓸ ꓓꓽ ꓟ ꓗꓷ ꓢ ꓒꓬꓱꓼ ꓡ ꓟ ꓔꓯ ꓠꓲꓸ ꓡꓰ ꓝꓲˍ ꓟ ꓢꓯꓸ ꓐꓴ ꓔꓯ ꓢꓯꓼ ꓡꓴ ꓖꓶˍ ꓡꓳ꓿ ꓡꓲ ꓠꓬ ꓳ ꓫꓸ ꓜꓽˍ ꓟ ꓗꓪ ꓐꓰ ꓫꓵꓽ ꓘꓴꓽ ꓗꓪ ꓟ ꓞꓼ ꓛꓲ ꓢꓯꓼ ꓐꓴ ꓔꓯ ꓕꓲ ꓟꓳꓼ ꓗꓷ ꓡꓰ ꓝꓲˍ ꓡꓳ꓿ ꓠꓽ ꓐꓽ ꓥꓪ ꓳ ꓫꓸ ꓜꓽˍ ꓟ ꓗꓪ ꓐꓰ ꓫꓵꓽ ꓓꓯ ꓡ ꓟ ꓔꓯ ꓞꓰꓻ ꓡꓰ ꓝꓲˍ ꓡꓳ꓿ ꓠꓽ ꓐꓽ ꓛꓳꓽ ꓠꓬ ꓚꓲꓸ ꓟꓶ ꓓꓴ ꓢꓯꓼ ꓙꓳ ꓡ ꓝꓲˍ ꓡꓳ꓿ ꓳ ꓫꓸ ꓗꓪ ꓪꓲ-ꓔ-ꓟꓲ ꓢꓲ ꓓꓻˍ ꓟ ꓑꓶꓸ ꓓꓴ ꓚꓲꓸ ꓟꓶ ꓓꓴ ꓢꓯꓼ ꓙꓳ ꓡ ꓝꓲˍ ꓡꓳ꓿ ꓪꓲ-ꓔ-ꓟꓲ ꓐꓲ ꓠꓬ ꓪꓴꓸ ꓠꓶ ꓢꓯꓸ ꓐꓴ ꓔꓯ ꓢꓯꓼ ꓙꓳ ꓝꓲ ꓡ ꓢꓲ ꓓꓴꓽ ꓙꓽ ꓚꓱꓹ ꓔꓯ ꓮꓽ ꓟꓬꓹ ꓢꓯꓼ ꓡꓴ ꓖꓶˍ ꓡꓳ꓿ ꓖꓳ ꓟ ꓡꓰ ꓐꓰ ꓟꓽ ꓞꓲ ꓮꓯꓼ ꓢꓯꓸ ꓟ ꓠꓻ ꓫꓵꓽ ꓒꓬꓱꓼ ꓡ ꓟ ꓔꓯ ꓥ ꓟꓲ ꓠꓲꓸ ꓡꓰ ꓝꓲ ꓐ ꓡ ꓡꓳ ꓐꓰ ꓢꓶ ꓪ ꓡꓳ꓿ ꓫꓵꓽ ꓠꓬ ꓠꓬꓲ ꓟꓳꓻ ꓓꓴ ꓔꓯ ꓗꓽ ꓔ ꓙ ꓖꓶˍ ꓡꓳ꓿ ꓳ ꓫꓸ ꓗꓪ ꓐꓰ ꓩꓳ-ꓡꓲ ꓮꓸ-ꓔꓲ-ꓮꓳ-ꓢꓲ-ꓓꓯ ꓐꓰ ꓢꓲ-ꓬ-ꓤ-ꓔꓲ ꓢꓯꓼ ꓐꓴ ꓮꓽ ꓟꓬꓹ ꓓꓻˍ ꓡꓳ꓿ ꓢꓯꓼ ꓕꓱ ꓟ ꓐꓴ ꓠꓬ ꓟꓬ ꓢꓶꓽ ꓐꓰ ꓖꓴ ꓙꓲꓽ ꓙꓳˍ ꓟ ꓠꓻ ꓟꓽ ꓒꓬꓱꓼ ꓡ ꓠꓹ ꓟ ꓗꓽ ꓔ ꓙ ꓖꓶˍ ꓡꓳ ꓐꓰ ꓢꓶ ꓪ ꓡꓳ꓿ ꓦꓰꓼ ꓗꓪ ꓠꓬ ꓳ ꓫꓸ ꓗꓪ ꓪꓲ-ꓔ-ꓟꓲ ꓐꓲ12 ꓮꓲ-ꓣꓳ ꓢꓯꓼ ꓩꓳ-ꓡꓲ ꓮꓸ ꓢꓲ ꓐꓴ ꓮꓽ ꓟꓬꓹ ꓙꓳˍ ꓟ ꓑꓶꓸ ꓓꓴ ꓳ ꓫꓸ ꓜꓽˍ ꓟ ꓗꓪ ꓐꓰ ꓫꓵꓽ ꓢꓰꓼ ꓠꓲꓸˍ ꓟ ꓠꓽ ꓟꓽ ꓒꓬꓱꓼ ꓡ ꓠꓹ ꓟ ꓗꓽ ꓔ ꓙ ꓖꓶˍ ꓡꓳ꓿ ꓝꓮꓲ ꓫꓵꓽ ꓘꓴꓽ ꓗꓪ ꓟ ꓗꓳ-ꓡꓯ-ꓢꓴ-ꓕꓳ ꓔꓲ ꓥ ꓟꓲ ꓠꓲꓹ ꓡꓰ ꓝꓲ ꓐ ꓡ ꓡꓳ ꓐꓰ ꓢꓶ ꓪ ꓡꓳ꓿ ꓗꓴ ꓠꓬ ꓢꓲ ꓛꓳꓽ ꓠꓻ ꓫꓵꓽ ꓔꓲ ꓥ ꓟꓲ ꓗꓽ ꓔ ꓙ ꓖꓶ ꓐ ꓡ ꓡꓳ꓿ ꓘꓶꓽ ꓫ ꓳ ꓫ ꓗꓪ ꓪꓲ-ꓔ-ꓟꓲ B ꓮꓽ ꓟꓬꓹ ꓓꓴꓽˍ ꓟ ꓠꓬ ꓗꓳꓸ ꓓꓵ ꓘꓴꓽ ꓗꓪ ꓑꓳ-ꓣꓳ-ꓔꓲ ꓬꓲ ꓞꓶꓻ ꓐꓰ ꓗꓹ-ꓐꓳ-ꓦꓬꓲ-ꓓꓵ ꓐꓴ ꓔꓯ ꓕꓲ ꓟꓳꓼ ꓗꓷ ꓡꓰ ꓝꓲ ꓢꓲ ꓲ-ꓢꓲ-ꓡꓲ ꓦꓳ-ꓟꓳ ꓓꓳ ꓡ ꓟ ꓔꓯ ꓥ ꓟꓲ ꓕꓲ ꓟꓳꓼ ꓗꓷ ꓡꓰ ꓝꓲˍ ꓡꓳ꓿ ꓖꓳ ꓟ ꓑꓶꓸ ꓓꓴ ꓢꓲ ꓛꓳꓽ ꓠꓻ ꓙꓳ ꓢꓴ ꓐꓴ ꓘꓶꓽ ꓫ ꓳ ꓫ ꓜꓽ ꓖꓶˍ ꓕꓯ ꓫꓵꓽ ꓘꓴꓽ ꓗꓪ ꓟ ꓞꓼ ꓛꓲ ꓢꓰꓼ ꓔꓯ ꓕꓲ ꓟꓳꓼ ꓗꓷ ꓡꓰ ꓝꓲˍ ꓟ ꓡꓰ ꓐꓰ ꓢꓲ ꓛꓳꓽ ꓠꓻ ꓟꓽ ꓙꓳ ꓢꓴ ꓐꓴ ꓗꓪ ꓥ ꓟꓲ ꓢꓲ ꓛꓳꓽ ꓠꓻ ꓔꓯ ꓗꓽ ꓔ ꓙ ꓖꓶ ꓐ ꓡ ꓡꓳ ꓐꓰ ꓢꓶ ꓪ ꓡꓳ꓿ ꓝꓮꓲ ꓟꓽ ꓞꓲ ꓳ ꓫ ꓘꓶꓽ ꓫ ꓬꓲ ꓟꓵ ꓚ ꓔ ꓟ ꓔꓯ ꓓꓳ ꓖꓶˍ ꓕꓯ ꓧꓪꓽ ꓗꓳ ꓓꓵ ꓐꓱ ꓶ ꓙꓲ ꓖꓴ ꓮꓽ ꓟꓬꓹ ꓙꓳˍ ꓡꓳ ꓐꓰ ꓢꓶ ꓪ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓒꓴ ꓚ ꓞꓲ ꓠꓽ ꓡꓳ ꓖꓰ ꓓꓴ ꓬꓲ ꓡꓰ ꓮꓽ ꓙꓵ ꓢꓴ ꓧꓪ ꓧꓪ ꓔꓬ꓿ ꓕꓲ ꓕꓲ ꓐꓽ ꓗꓪ ꓠꓬ ꓔꓲ ꓒ ꓑꓲ ꓔ ꓤ ꓬꓲ ꓩꓴ ꓡꓰ ꓐꓰ ꓟ ꓖꓶ ꓡ ꓟ ꓟꓴ ꓘꓴ ꓮ ꓐꓲ ꓫꓸ ꓕꓱ ꓟ ꓚꓱ ꓔꓯ ꓠꓽ ꓠꓽ ꓘꓳ ꓣꓴ ꓓꓴ ꓬꓲ ꓡꓰ꓿ ꓧꓪ ꓧꓪ ꓕꓱ ꓕꓲ ꓙꓵꓹ ꓟꓴ ꓘꓴ ꓮ ꓐꓲ ꓫꓸ ꓕꓱ ꓟ ꓙꓵꓽ ꓗꓪ ꓠꓬ ꓣꓳ ꓟꓲ ꓠꓯ ꓗꓪ ꓟ ꓬꓲꓻ ꓙꓬ ꓐꓯˍ ꓟ ꓟꓸ ꓟꓲ ꓔꓯ ꓣꓳ ꓠꓽ ꓠꓽ ꓓꓴ ꓬꓲ ꓡꓯ꓿ ꓣꓳ ꓢꓯꓸ ꓔꓬ ꓟ ꓟꓲ ꓠꓯ ꓕꓱ ꓟ ꓔꓯ ꓠꓬ ꓮꓸ ꓐꓲ ꓧꓪ ꓑꓶꓸ ꓫꓵꓽ ꓥꓳꓽ ꓗꓪ ꓚꓳ ꓟꓬꓱꓺ ꓔ ꓟ ꓥ ꓪ꓿ ꓮ ꓡꓲ ꓪꓴꓸ ꓠꓬꓲ ꓠꓲ ꓟꓲ ꓠꓯ ꓕꓱ ꓟ ꓔꓯ ꓮꓸ ꓐꓯˍ ꓟ ꓟꓲ ꓖꓶ ꓔ ꓥ ꓐꓯ ꓠꓬ ꓣꓳ ꓟꓲ ꓠꓯ ꓞꓳ ꓤ ꓡꓲꓽ ꓒꓰꓼ ꓚ ꓟꓲꓽ ꓔꓯ ꓓꓽ ꓪꓴꓸ ꓚ ꓪꓴꓸ ꓔꓴ ꓡ ꓟ ꓠꓬ ꓟꓲ ꓠꓯ ꓗꓪ ꓚꓳ ꓓꓽ ꓪꓴꓸ ꓔꓴ ꓢꓲ ꓠꓬꓲ ꓚ ꓔꓴ ꓡ ꓟ ꓪꓴꓸ ꓠꓬꓲ ꓠꓲ ꓮꓸ ꓐꓯˍ ꓟ ꓬꓲ ꓟꓬꓱꓺ ꓖꓶ ꓔ ꓟ ꓥ ꓡꓳ꓿ ꓖꓳ ꓡꓱ ꓥ ꓟꓲ ꓟꓶꓽ ꓟꓲ ꓦ ꓐ ꓗꓳ ꓤ ꓕꓱ ꓡꓱ ꓫꓵꓽ ꓔꓯ ꓧꓪ ꓟ ꓢꓷꓸ ꓠꓲꓹ ꓙꓳ ꓒ ꓐꓴ ꓡꓰ ꓟꓬꓱꓺ ꓖꓶ ꓥꓳ ꓐꓯ ꓠꓬ ꓕꓱ ꓡꓱ ꓮꓸ ꓐꓯˍ ꓟ ꓟꓬꓱꓺ ꓖꓶ ꓡ ꓓꓴ ꓟꓽ ꓥ꓿ ꓬꓲ ꓪꓽ ꓢꓷꓸ ꓠꓲꓹ ꓙꓳ ꓒ ꓐꓴ ꓔꓯ ꓟꓬꓱꓺ ꓖꓶ ꓡꓯ ꓐꓯ ꓥꓳ ꓐꓯ ꓠꓬ ꓬꓲ ꓪꓽ ꓠꓬ ꓬꓲꓻ ꓙꓬ ꓟꓵꓽ ꓐꓯˍ ꓟ ꓬꓲ ꓟꓸ ꓟꓲꓽ ꓖꓶ ꓡ ꓓꓴ ꓥꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓟꓲꓽ ꓪꓳꓼ ꓗꓪ ꓚꓳꓸ ꓠꓲ ꓟꓲ ꓠꓯ ꓔꓯ ꓛꓳꓽ ꓩꓴ ꓠꓬꓲ ꓠꓬ ꓟꓲ ꓠꓯ ꓠꓬ ꓔꓲꓽ ꓢꓯꓸ ꓥ ꓢꓲ ꓠꓬꓲ ꓬꓲꓻ ꓙꓬ ꓠꓬ 100 ꓩꓴ ꓗꓪ ꓚꓳꓸ 70 ꓩꓴ ꓕꓱ ꓡꓰ ꓐꓲ ꓓꓳꓽˍ ꓟ ꓪꓴꓸ ꓠꓬꓲ ꓠꓲ ꓠꓱꓸ ꓦꓱꓽ ꓔꓯ ꓮꓽ ꓟꓬꓹ ꓟꓽ ꓟꓳꓼ ꓬꓲꓻ ꓙꓬ ꓔꓯ ꓢꓲ ꓟꓬꓽ ꓠꓬꓲ ꓟꓳꓻˍ ꓟ ꓪꓴꓸ ꓠꓬꓲ ꓠꓲ ꓬꓲꓻ ꓙꓬ ꓟꓵꓽ ꓐꓲ ꓕꓱ ꓡꓰ ꓟꓬꓱ ꓖꓶ ꓠ ꓗꓷ ꓡꓰ ꓓꓴ ꓟ ꓥ ꓪ꓿ ꓖꓳ ꓟ ꓠꓬ ꓟꓬꓱꓽ ꓗꓪ ꓚꓳ ꓛꓳꓽ ꓢꓲ ꓠꓲ ꓟꓬꓱ ꓖꓶ ꓕꓯ ꓠꓬ ꓕꓱ ꓡꓱ ꓟꓬꓱ ꓖꓶ ꓠ ꓗꓷ ꓬꓰ ꓓꓴ ꓟ ꓥ ꓪ꓿ ꓮ ꓡꓲꓳ ꓐꓯ ꓠꓬ ꓟꓲ ꓠꓯ ꓔꓯ ꓮꓽ ꓟꓬꓹ ꓟꓽ ꓟꓳꓻ ꓟ ꓪꓴꓸ ꓠꓬꓲ ꓠꓲ ꓥ ꓪ꓿ ꓖꓳ ꓡꓱ ꓥ ꓟꓲ ꓟꓲ ꓠꓯ ꓞꓳ ꓤ ꓠꓬ ꓟꓲ ꓠꓯ ꓗꓪ ꓚꓳ ꓛꓳꓽ ꓢꓲ ꓠꓲ ꓟꓬꓱ ꓖꓶˍ ꓟ ꓪꓴꓸ ꓠꓬꓲ ꓠꓲ ꓠꓱꓸ ꓦꓱꓽ ꓮꓽ ꓟꓬꓹ ꓙꓳˍ ꓟ ꓟꓲ ꓠꓯ ꓐꓰ ꓕꓱ ꓡꓰ ꓬꓲ ꓟꓬꓱ ꓖꓶ ꓔ ꓟ ꓥ ꓪ꓿ ꓟꓲ ꓠꓯ ꓐꓯˍ ꓟ ꓠꓬ ꓠꓱꓸ ꓦꓱꓽ ꓮꓽ ꓟꓬꓹ ꓙꓳˍ ꓟ ꓪꓴꓸ ꓠꓬꓲ ꓠꓲ ꓕꓱ ꓡꓰ ꓟꓲ ꓠꓯ ꓐꓯˍ ꓟ ꓥ ꓪ꓿ ꓖꓳ ꓡꓱ ꓥ ꓟꓲ ꓟꓲ ꓠꓯ ꓠꓬ ꓬꓲꓻ ꓡꓴꓽ ꓐꓱ ꓘꓴꓽ ꓗꓪ ꓟ ꓕꓲ ꓢꓯꓸ ꓮ ꓟꓳ ꓪ ꓓꓻˍ ꓟ ꓠꓱꓸ ꓦꓰꓽ ꓘꓴꓸ ꓥ ꓠꓬ ꓟꓲ ꓠꓯ ꓟꓵꓽ ꓥ ꓡꓳ꓿ ꓣꓳꓽ ꓟꓲ ꓠꓯ ꓞꓳ ꓤ ꓠꓬ ꓟꓬꓱꓽ ꓗꓪ ꓟ ꓦ ꓐ ꓔꓯ ꓦ ꓐ ꓟꓵꓽ ꓟꓳꓻ ꓐꓰ ꓕꓱ ꓡꓰ ꓟꓬꓱ ꓖꓶ ꓢꓲ ꓠꓬꓲ ꓟꓸ ꓢꓲ ꓐꓯˍ ꓟ ꓟꓲ ꓠꓯ ꓬꓲ ꓐꓽ ꓗꓪ ꓟ ꓟꓲ ꓠꓯ ꓕꓲ ꓟ ꓔꓯ ꓕꓱ ꓡꓱ ꓟꓬꓱ ꓖꓶ ꓔ ꓟ ꓥ ꓐꓷ꓿ ꓕꓱ ꓟ ꓦ ꓐ ꓐꓰ ꓟꓸ ꓢꓲ ꓔꓯ ꓮꓸ ꓐꓯˍ ꓟ ꓟꓲ ꓠꓯ ꓡꓰ ꓔꓯ ꓩꓴ ꓠꓬ ꓬꓲꓻ ꓡꓴꓽ ꓐꓱ ꓚꓰꓽ ꓔꓯ ꓟꓬꓽ ꓠꓬꓲ ꓣꓳꓽ ꓟꓳꓻ ꓪ ꓓꓻ ꓡ ꓓꓴ ꓥꓳ꓿ ꓠꓬꓲꓸ ꓠꓬꓲ ꓢꓷꓸ ꓠꓲꓹ ꓙꓳ ꓒ ꓐꓴ ꓠꓬ ꓬꓲꓻ ꓡꓴꓽ ꓐꓱ ꓗꓪ ꓟ ꓕꓲ ꓦ ꓩꓴ ꓗꓪ ꓙꓳ ꓞꓲ ꓩꓴ ꓛꓲ ꓔꓯ ꓡꓰ ꓢꓲ ꓠꓲ ꓧꓪ ꓟꓲ ꓠꓬꓲˍ ꓟ ꓢꓳ ꓣꓳ ꓠꓬꓲˍ ꓟ ꓬꓲꓻ ꓠꓬꓲꓳ꓿ ꓮ ꓡꓲꓳ ꓐꓯ ꓠꓬ ꓬꓲꓻ ꓡꓴꓽ ꓐꓱ ꓠꓯꓸ ꓘꓪ ꓗꓪ ꓣꓳꓽ ꓟꓲ ꓠꓯ ꓞꓳ ꓤ ꓟꓳꓻ ꓪ ꓟꓽ ꓓ ꓟ ꓮꓽ ꓟꓬꓹ ꓙꓳˍ ꓡꓳ꓿ ꓟꓳꓻ ꓪ ꓠꓹ ꓟ ꓥ ꓟꓲ ꓮꓽ ꓘꓶꓸ ꓫꓸ ꓔ ꓟ ꓙꓳˍ ꓡꓳ꓿ ꓪ ꓜꓲ ꓫꓸ ꓔ ꓟ ꓙꓳˍ ꓡꓳ꓿ 1996 ꓘꓳꓼ ꓕꓯ ꓬꓲꓻ ꓡꓴꓽ ꓐꓱ ꓠꓯꓸ ꓘꓪ ꓗꓪ ꓛꓲ ꓬꓲꓻ ꓙꓬ ꓘꓴꓽ ꓗꓪ ꓓꓵꓽ ꓪ ꓓꓻˍ ꓟ ꓡꓱꓼ ꓪ ꓓꓻˍ ꓟ ꓙꓽ ꓟꓽ ꓙꓳ ꓢꓯꓼ꓿ ꓕꓱ ꓡꓰ ꓬꓲꓻ ꓡꓴꓽ ꓐꓱ ꓔꓯꓹ ꓫꓵ ꓗꓪ ꓓꓰꓽ ꓡꓱꓼ ꓐ ꓡ ꓟ ꓙꓽ ꓠꓬꓲꓽ ꓞꓲ ꓓꓰꓽ ꓢꓲ ꓠꓲ ꓟꓲ ꓠꓯ ꓞꓳ ꓤ ꓣꓱꓽ ꓔꓬ ꓟ ꓥ ꓪ꓿ ꓖꓳ ꓡꓱ ꓬꓲꓻ ꓙꓬ ꓕꓲ ꓐꓶꓽ ꓗꓪ ꓛꓲ ꓓꓰꓽ ꓢꓲ ꓠꓲ ꓡꓱꓼ ꓐ ꓡ ꓟ ꓙꓽ ꓐꓰ ꓟꓲ ꓠꓯ ꓞꓳ ꓤ ꓝꓸ ꓡꓯꓽ ꓧꓳ ꓐ ꓡ ꓟ ꓬꓰ ꓗꓷꓳ꓿ ꓕꓱ ꓡꓱ ꓙꓽ ꓛꓲ ꓐ ꓡ ꓟ ꓠꓬ ꓗꓲ-ꓡꓳ-ꓟꓲ-ꓔ 11 ꓛꓲ ꓓꓰꓽ ꓢꓲ ꓠꓲ ꓛꓲ ꓐ ꓡ ꓡꓳ꓿ ꓐꓯ ꓥꓳ ꓐꓯ ꓠꓬ ꓬꓲꓻ ꓙꓬ ꓠꓬ ꓗꓲ-ꓡꓳ-ꓟꓲ-ꓔ 20 ꓗ ꓔꓯ ꓠꓯꓸ ꓔ ꓟ ꓥ ꓪ꓿ ꓖꓳ ꓡꓱ ꓠꓬꓲ ꓔꓯꓹ ꓫꓵ ꓗꓪ ꓓꓰꓽ ꓢꓲ ꓛꓲ ꓐ ꓡ ꓟ ꓥ ꓪ꓿ ꓐꓯ ꓥꓳ ꓐꓯ ꓠꓬ ꓟꓲ ꓠꓯ ꓞꓳ ꓤ ꓠꓬ ꓟꓲ ꓫꓵꓽ ꓕꓷꓹ ꓗꓪ ꓛꓲ ꓠꓯꓸ ꓔ ꓗꓪ ꓛꓲ ꓬꓲꓻ ꓡꓴꓽ ꓐꓱ ꓘꓴꓽ ꓗꓪ ꓧꓪ ꓟꓲ ꓠꓬꓲˍ ꓟ ꓬꓲꓻ ꓐ ꓡ ꓥ ꓟꓲ ꓕꓱ ꓟ ꓓꓯꓽ ꓢꓲ ꓠꓯꓸ ꓔ ꓟ ꓠꓯꓸꓼ ꓗꓪ ꓛꓲ ꓟꓽ ꓐ ꓡ ꓟ ꓔꓯ ꓡꓳꓸ ꓟꓳꓻ ꓪ ꓓꓽ ꓡꓳ꓿ ꓬꓲꓻ ꓡꓴꓽ ꓐꓱ ꓠꓬ ꓟꓲ ꓠꓯ ꓕꓱ ꓟ ꓔꓯ ꓢꓳꓼ ꓠꓬꓲ ꓠꓬ ꓟꓬꓽ ꓠꓬꓲ ꓬꓲ ꓔꓶꓸ ꓔꓯ ꓣꓴ ꓔ ꓟ ꓙꓳ ꓢꓲ ꓠꓬꓲ ꓬꓲꓻ ꓡꓴꓽ ꓐꓱ ꓘꓴꓽ ꓗꓪ ꓠꓬ ꓢꓯꓸ ꓫꓵꓽ ꓢꓯꓸ ꓙꓵꓽ ꓮꓽ ꓟꓬꓹ ꓫꓵꓽ ꓕꓱ ꓡꓰ ꓢꓯꓸ ꓔꓬ ꓢꓲ ꓟꓬꓽ ꓡ ꓐꓶꓻ ꓡ ꓔꓬ ꓟ ꓥ ꓪ꓿ ꓬꓲ ꓙꓬ ꓘꓴꓽ ꓗꓪ ꓢꓯꓸ ꓫꓵꓽ ꓢꓯꓸ ꓙꓰ ꓢ ꓢꓯꓹ ꓛꓲ ꓔꓬ ꓡꓳ ꓐꓰ ꓕꓱ ꓡꓱ ꓐꓯˍ ꓡꓳ꓿ ꓕꓱ ꓟ ꓠꓬ ꓟꓲ ꓠꓯ ꓗꓪ ꓟ ꓢꓷꓸ ꓠꓲꓹ ꓙꓳ ꓒ ꓐꓴ ꓡꓰ ꓟꓳꓻ ꓗꓷˍ ꓟ ꓢꓯꓸ ꓫꓵꓽ ꓢꓯꓹ ꓙꓰ ꓥ ꓢꓲ ꓟꓽ ꓟꓳꓻˍ ꓟ ꓮ ꓟꓬ ꓙꓳˍ ꓢꓯꓼ ꓡꓰ ꓟꓽ ꓢꓷ꓿ ꓖꓳ ꓟ ꓪꓴꓸ ꓠꓬꓲ ꓠꓲ ꓠꓬꓲꓸ ꓠꓬꓲ ꓟꓲ ꓠꓯ ꓗꓪ ꓢꓷꓸ ꓠꓲꓹ ꓙꓳ ꓒ ꓐꓴ ꓠꓬ ꓬꓲ ꓟꓶꓽ ꓗꓪ ꓟꓲ ꓠꓯ ꓞꓳ ꓤ ꓐꓱ ꓜꓽ ꓫꓵꓽ ꓓꓳ ꓫꓵꓽ ꓐꓯ ꓥꓳ ꓐꓯ ꓠꓬ ꓟꓲ ꓠꓯ ꓞꓳ ꓤ ꓢꓯꓸ ꓔꓬ ꓠꓹ ꓟ ꓠꓬ ꓬꓲꓻ ꓙꓬ ꓘꓴꓽ ꓗꓪ ꓚꓳ ꓢꓯꓸ ꓫꓵꓽ ꓢꓯꓸ ꓙꓰ ꓔꓯ ꓜꓽ ꓢꓷꓸ ꓔꓬ ꓠꓹ ꓟ ꓬꓲ ꓙꓰ ꓛꓲ ꓡ ꓓꓴ ꓥꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓟꓲ ꓠꓯ ꓕꓯꓽ ꓢꓲ ꓗꓪ ꓢꓯꓸ ꓫꓵꓽ ꓢꓯꓸ ꓙꓰ ꓖꓴ ꓡꓰ ꓢꓲ ꓬꓲꓻ ꓙꓬ ꓘꓴꓽ ꓗꓪ ꓟ ꓢꓯꓸ ꓫꓵꓽ ꓢꓯꓸ ꓙꓰ ꓔꓯ ꓜꓽ ꓠꓹ ꓬꓲ ꓙꓰ ꓛꓲ ꓡ ꓓꓴ ꓥꓳ ꓐꓰ ꓕꓱ ꓡꓱ ꓐꓯˍ ꓟ ꓥ ꓪ꓿ ꓬꓲꓻ ꓙꓬ ꓘꓴꓽ ꓗꓪ ꓟ ꓢꓯꓸ ꓫꓵꓽ ꓢꓯꓸ ꓙꓰ ꓠꓬ ꓟꓲ ꓠꓯ ꓞꓳ ꓤ ꓡꓰ ꓜꓽ ꓖꓴ ꓟꓽ ꓓ ꓟ ꓕꓱ ꓡꓰ ꓙꓳˍ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓢꓷꓸ ꓠꓲꓹ ꓙꓳ ꓒ ꓐꓴ ꓡꓰ ꓬꓲꓻ ꓙꓬ ꓘꓴꓽ ꓗꓪ ꓬꓲꓻ ꓡꓴꓽ ꓐꓱ ꓘꓴꓽ ꓗꓪ ꓢꓯꓸ ꓫꓵꓽ ꓢꓯꓸ ꓙꓰ ꓢ ꓢꓯꓹ ꓛꓲ ꓔꓬ ꓟ ꓟꓳꓻ ꓦ ꓟ ꓡꓰ ꓐꓰ ꓕꓲ ꓡꓰ ꓟꓽ ꓟꓳꓻˍ ꓟ ꓥ ꓟꓲ ꓢ ꓢꓯꓹ ꓛꓲ ꓔꓬ ꓐꓷˍ ꓥꓳ ꓐꓰ ꓕꓱ ꓡꓱ ꓙꓽ ꓔꓬ ꓡꓳ꓿ ꓕꓲ ꓐꓱ ꓢꓷꓸ ꓠꓲꓹ ꓙꓳ ꓒ ꓐꓴ ꓠꓬ ꓟꓲ ꓠꓯ ꓠꓯꓸ ꓘꓪ ꓗꓪ ꓞꓳ ꓤ ꓡꓰ ꓛꓲ ꓪ ꓟꓽ ꓓ ꓟ ꓠꓯꓸꓼ ꓗꓪ ꓢꓯꓸ ꓫꓵꓽ ꓢꓯꓸ ꓙꓰ ꓞꓲ ꓢꓯꓹ ꓛꓲ ꓔꓬ ꓐꓷˍ ꓥꓳ ꓐꓰ ꓕꓱ ꓡꓱ ꓐꓯ ꓔꓬ ꓡꓳ꓿ ꓟꓸ ꓟꓲ ꓔꓯ ꓕꓲ ꓘꓴ ꓗꓪ ꓠꓽ ꓢꓲ ꓓꓴ ꓥꓳ꓿ ꓕꓲ ꓕꓲ ꓑ ꓗꓪ ꓠꓬ ꓮ ꓣꓲ ꓡꓲ ꓢꓴ ꓞꓰꓼ ꓔꓯ ꓠ ꓠꓹ ꓢꓲ ꓖꓶ ꓔꓬ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓴ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓰ ꓡꓯ ꓮꓽ ꓙꓵ ꓢꓴ ꓧꓪ ꓧꓪ꓿ꓖꓳ ꓡ ꓖꓳ ꓕ ꓪ ꓚꓲ ꓕꓯ ꓢꓲ ꓗꓪ ꓠꓴ ꓐꓰ ꓥꓪ ꓐꓰ ꓶ ꓬꓰ-ꓢꓴ ꓫꓵꓽ ꓗꓹ ꓠꓯ ꓞꓲ ꓠꓯ ꓕꓳ ꓚꓱꓹ ꓒꓴ ꓠꓯ ꓗꓪ ꓐꓰ ꓪꓽ ꓡꓰ ꓐꓰ ꓞꓲ ꓩꓴ ꓗꓷ ꓠꓬꓲ ꓫꓬꓹ ꓡꓰꓳ꓿ ꓮ ꓕꓯ ꓥ ꓟꓲ ꓓꓵꓽ ꓙ ꓛꓲ ꓡ ꓬꓰ-ꓢꓴ ꓫꓬꓹ ꓟ ꓦꓬꓼ ꓠꓬꓲ ꓔꓯ ꓢꓲ ꓒ ꓢꓲ ꓒ ꓓꓵꓽ ꓙ ꓔꓯ ꓡꓰ ꓥꓪ ꓠꓴ ꓮ ꓕꓯ ꓟꓲ ꓢꓲ ꓙꓬ ꓔꓯ ꓠꓲꓹ ꓪꓴꓽ ꓪ ꓡꓰ ꓠꓴ ꓟꓬꓱꓽ ꓬꓯꓼ ꓟꓳ ꓠꓴ ꓗꓴꓷꓼ ꓗꓪ ꓥꓪ ꓞꓰꓻ ꓬꓰ ꓠꓹ ꓟ ꓢꓲ ꓒ ꓢꓲ ꓒ ꓗꓪ ꓟ ꓢꓯꓸ ꓔꓯ ꓠꓴ ꓡꓰ ꓥꓪ ꓐꓰ ꓶ ꓠ ꓠꓹ ꓓꓽ ꓢꓴ ꓥ ꓕ ꓑꓳ ꓟꓴꓽ ꓗꓪ ꓗꓴꓷꓼ ꓗꓪ ꓞꓰꓻ ꓬꓯꓼ ꓠꓴ ꓟ ꓥ꓿ ꓐꓹ ꓐ ꓠꓲ ꓡꓶ ꓔꓯ ꓞꓳ ꓢꓴ ꓐꓴ ꓡꓰ ꓢꓲ ꓒ ꓔꓬ ꓗꓪ ꓞꓰꓻ ꓬꓰ ꓓ ꓡꓳ꓿ ꓕꓲ ꓞꓲ ꓢꓯꓸ ꓟꓬ ꓗꓷ ꓐ ꓡ ꓢꓴ ꓬꓰ-ꓢꓴ ꓠꓯ ꓗꓪ ꓗ ꓙꓲ ꓙꓲ ꓢꓲ ꓒ ꓢꓲ ꓒ ꓓꓵꓽ ꓙ ꓔꓬ ꓡꓰ ꓥꓪ ꓠꓴ ꓮ ꓕꓯ ꓟꓲ ꓢꓲ ꓙꓬ ꓔꓬ ꓠꓲ ꓪꓴꓽ ꓪ ꓡꓰ ꓠꓴ ꓟꓬꓽ ꓬꓯꓼ ꓟꓳ ꓠꓴ ꓗꓴꓷꓼ ꓗꓪ ꓥꓪ ꓞꓰꓻ ꓬꓰ ꓠꓹ ꓟ ꓢꓲ ꓒ ꓢꓲ ꓒ ꓘꓪ ꓟ ꓢꓯꓸ ꓔꓯ ꓠꓴ ꓡꓰ ꓥꓪ ꓐꓰ ꓶ ꓠ ꓠꓹ ꓙ ꓟꓲ ꓠꓯ ꓘꓶ ꓡꓶ ꓚꓰ ꓡꓯ ꓞꓲ ꓗꓪ ꓠꓴ ꓡꓯ ꓒꓯꓹ ꓗꓪ ꓕꓯ ꓥꓪ ꓧꓪ ꓡꓰꓳ꓿ꓢꓲ ꓒ ꓢꓲ ꓒ ꓘꓴ ꓢꓴ ꓥ ꓕ ꓑꓳ ꓟꓴꓽ ꓗꓪ ꓗꓴꓷꓼ ꓗꓪ ꓞꓰꓻ ꓬꓯꓼ ꓡꓳ ꓟ ꓥ꓿ ꓐꓹ ꓐ ꓠꓲ ꓡꓶ ꓔꓯ ꓞꓳ ꓢꓴ ꓐꓴ ꓡꓰ ꓢꓲ ꓒ ꓔꓬ ꓗꓪ ꓞꓰꓻ ꓬꓰ ꓓ ꓡꓳ꓿ ꓕꓲ ꓞꓲ ꓢꓯꓸ ꓟꓬ ꓗꓷ ꓐ ꓡ ꓢꓴ ꓬꓰ-ꓢꓴ ꓠꓯ ꓗꓪ ꓗ ꓙꓲ ꓙꓲ ꓢꓲ ꓒ ꓢꓲ ꓒ ꓓꓵꓽ ꓙ ꓔꓬ ꓡꓰ ꓥꓪ ꓠꓴ ꓮ ꓕꓯ ꓟꓲ ꓢꓲ ꓙꓬ ꓔꓬ ꓠꓲ ꓪꓴꓽ ꓪ ꓡꓰ ꓠꓴ ꓟꓬꓽ ꓬꓯꓼ ꓟꓳ ꓠꓴ ꓗꓴꓷꓼ ꓗꓪ ꓥꓪ ꓞꓰꓻ ꓬꓰ ꓠꓹ ꓟ ꓢꓲ ꓒ ꓢꓲ ꓒ ꓘꓪ ꓟ ꓢꓯꓸ ꓔꓯ ꓠꓴ ꓡꓰ ꓥꓪ ꓐꓰ ꓶ ꓠ ꓠꓹ ꓓ ꓟꓲ ꓠꓯ ꓘꓶ ꓡꓶ ꓚꓰ ꓠꓯ ꓞꓲ ꓗꓪ ꓠꓴ ꓡꓯ ꓒꓯꓹ ꓗꓪ ꓕꓯ ꓥꓪ ꓧꓪ ꓡꓰꓳ꓿ ꓢꓲ ꓒ ꓢꓲ ꓒ ꓓꓵꓽ ꓙ ꓔꓬ ꓡꓰ ꓥꓪ ꓠꓴ ꓮ ꓕꓯ ꓟꓲ ꓢꓲ ꓙꓬ ꓔꓬ ꓠꓲ ꓪꓴꓽ ꓪ ꓡꓰ ꓠꓴ ꓟꓬꓽ ꓬꓯꓼ ꓟꓳ ꓠꓴ ꓗꓴꓷꓼ ꓗꓪ ꓥꓪ ꓞꓰꓻ ꓬꓰ ꓠꓹ ꓟ ꓢꓲ ꓒ ꓢꓲ ꓒ ꓘꓪ ꓟ ꓢꓯꓸ ꓔꓯ ꓠꓴ ꓡꓯ ꓥꓪ ꓐꓱ ꓶ ꓠ ꓠꓹ ꓓꓽ ꓟꓲ ꓠꓯ ꓘꓶ ꓕꓲ ꓠꓯ ꓞꓲ ꓗꓪ ꓠꓴ ꓡꓯ ꓒꓯꓹ ꓗꓪ ꓕꓯ ꓥꓪ ꓧꓪ ꓡꓰꓳ꓿ ꓪꓴ-ꓢ ꓚꓰ ꓔ ꓡꓯ ꓟꓬꓱꓽ ꓠꓬ ꓮ ꓘꓶ ꓡꓳ ꓐꓬ ꓡꓳ꓿ ꓣꓳ ꓟꓵ ꓣꓳ ꓡꓳ ꓡꓰ ꓢꓴ ꓐꓴ ꓗ ꓚꓲ ꓔꓬ ꓟꓵ ꓥꓳ꓿ ꓖꓳ ꓡꓳ ꓡꓳ ꓪ ꓔꓲ ꓟꓵ ꓙ ꓟꓶ ꓥ ꓠꓬꓲ ꓮ ꓔꓳ ꓗꓳ ꓠꓬꓲ ꓓꓳ꓿ ꓢꓲ ꓙ ꓡꓳ꓿ ꓢꓲ ꓙ ꓡꓳ꓿ ꓠꓲ ꓞꓲ ꓡꓳ꓿ ꓠꓲ ꓞꓲ ꓡꓳ꓿ ꓪ ꓚꓲ ꓪ ꓐ ꓢꓲ ꓠꓯ ꓢꓲ ꓪꓴ ꓗꓪ ꓓꓴ ꓠꓯ ꓮ ꓡꓳ ꓡ ꓟꓶ ꓢꓯ ꓢꓪ ꓢꓪ ꓡꓰ ꓟꓶ ꓔꓬ ꓕꓯ ꓟꓲ ꓡꓲ ꓗꓷ ꓟ ꓓ꓿ ꓟꓲ ꓡꓲ ꓗꓷ ꓟ ꓓ꓿ ꓡ ꓐ ꓝꓮꓲ ꓗꓪ ꓕꓲ ꓖꓳ ꓛꓲ ꓡ ꓥꓳ꓿ꓥꓳ ꓚ ꓢꓴ ꓟ ꓒ ꓐꓴ ꓮ ꓘꓶ ꓢꓯꓼ ꓕꓵꓼ ꓠꓬꓲ꓿ ꓶꓼ ꓓꓳ ꓟꓯꓼ ꓢꓴ ꓟ ꓟ ꓐꓴ ꓮ ꓘꓶ ꓔꓲ ꓖꓶ ꓠꓬꓲ꓿ ꓡꓳ ꓐꓬ ꓡꓳ꓿ ꓢꓳ ꓠꓴ ꓡꓳ꓿ ꓪꓴ-ꓢ ꓟꓲ ꓙ ꓠꓲ ꓗꓪ ꓢꓲ ꓫꓬ ꓡꓰ꓿ ꓠꓲ ꓒꓴ ꓒꓴ꓿ ꓠꓲ ꓒꓴ ꓒꓴ꓿ ꓓꓳ ꓟꓴ ꓔꓬ꓿ ꓓꓳ ꓟꓴ ꓔꓬ꓿ ꓪ ꓚꓲ ꓪ ꓐ ꓢꓲ ꓠꓯ ꓢꓲ ꓪꓴ ꓟꓲ ꓪꓴ-ꓢ ꓔꓯ ꓗꓳ ꓡꓳ ꓟꓳ꓿ ꓕꓲ ꓞꓲ ꓢꓯꓸ ꓟꓬ ꓟꓶ ꓡꓰꓳ꓿ ꓶꓻ ꓢꓯꓼ ꓕꓵꓼ ꓠꓬꓲ ꓶꓼ ꓓꓳ ꓟꓯꓼ ꓢꓴ ꓟꓹ ꓟ ꓐꓴ ꓮꓽ ꓘꓶꓸ ꓔꓲ ꓖꓶ ꓠꓬꓲ ꓡꓳꓸ ꓐꓬ ꓡꓳ ꓢꓳ ꓠꓴ ꓡꓳ꓿ ꓪꓴ-ꓢ ꓟꓲ ꓙ ꓠꓲꓹ ꓘꓪ ꓫꓵꓽ ꓫꓵꓽ ꓡꓰ ꓟꓲ ꓒꓴ ꓒꓴ ꓟꓲ ꓒꓴ ꓒꓴ ꓓꓳ ꓟꓴ ꓔꓬ ꓓꓳ ꓟꓴ ꓔꓬ ꓪ ꓙꓲ ꓪ ꓐ ꓢꓲ ꓠꓯ ꓢꓲ ꓪꓴ ꓟꓲ ꓪꓴ-ꓢ ꓔꓯ ꓗꓳ ꓣꓴ ꓟꓳ ꓕꓲ ꓞꓲ ꓢꓯꓸ ꓟꓬ ꓟꓶ ꓡꓰꓳ ꓠꓬꓲ ꓟꓳꓻ ꓓꓴ ꓣꓳ ꓡꓳ ꓪꓴꓽ ꓡ ꓟꓴ ꓡ ꓥꓳ ꓡ ꓑ ꓝꓮꓲ ꓔꓯ ꓬꓰ-ꓢꓴ ꓪꓴꓽ ꓗꓷ ꓠꓬꓲ ꓢꓲ ꓙꓽ ꓡꓳ ꓢꓲ ꓙꓽ ꓡꓳ ꓟꓲ ꓛꓬ ꓡꓳ ꓟꓲ ꓛꓬ ꓡꓳ ꓪ ꓙꓲ ꓪ ꓐ ꓢꓲ ꓠꓯ ꓢꓲ ꓪꓴꓽ ꓗꓪ ꓕꓴ ꓡꓯ ꓮ ꓡꓳ ꓤ ꓟꓶ ꓢꓯ ꓢꓪ ꓢꓪ ꓡꓰ ꓟꓶ ꓔꓬ ꓕꓯ ꓟꓲ ꓡꓲ ꓗꓷ ꓟ ꓓ ꓟꓲ ꓡꓲ ꓗꓷ ꓟ ꓓ ꓡ ꓑ ꓝꓮꓲ ꓗꓪ ꓕꓲ ꓖꓳ ꓛꓲ ꓡ ꓥꓳ꓿